ꓮꓽ ꓙꓵ ꓔꓯ ꓧꓪ ꓧꓪ꓿ ꓠꓬꓲꓸ ꓠꓬꓲ ꓟꓸ ꓓꓳꓽ ꓔꓯ RVA ꓡꓲ ꓢꓴ ꓢꓯꓼ ꓗꓪ ꓐꓰ ꓐꓯ ꓐꓶ ꓩꓴ ꓡ ꓥꓳ꓿ ꓠꓬꓲꓸ ꓠꓬꓲ ꓟꓸ ꓓꓳꓽ ꓐꓴ ꓠꓬ ꓘꓹ ꓘꓴ ꓪꓴꓽ ꓟ ꓗ ꓟꓵ ꓞꓳ ꓟꓵ ꓗꓪ ꓟ ꓑ ꓫꓬꓼ ꓐꓴ ꓜꓽ ꓓꓴ ꓟꓽ ꓙꓳ ꓗꓷ ꓡ ꓔꓬ ꓟ ꓔꓯ ꓔꓳꓹ ꓜꓳꓽ ꓔꓬ ꓪ ꓟꓽ ꓓꓳ꓿ ꓔꓲ ꓒ ꓪ ꓔꓲ ꓬꓲ ꓞꓲ ꓓꓴ ꓟꓳꓽ ꓞꓲ ꓠꓬꓳ ꓮꓽ-ꓓꓵ-ꓬ ꓩ-ꓣꓯꓸ-ꓔꓯ ꓔꓯ ꓟꓲꓽ ꓚꓲ ꓠꓸ ꓗꓪ ꓘꓳ ꓣꓴ ꓟꓽ ꓓꓳ꓿ ꓡꓲ ꓐꓬ ꓗꓪ ꓟꓲꓽ ꓦꓲ ꓕꓳ ꓥꓳ ꓑꓶꓸ ꓓꓴ ꓞꓳ ꓤ 2017 ꓢꓲ 160 ꓒꓲꓼ ꓓꓻ ꓡꓳ ꓐꓯ ꓟꓽ ꓓꓳ꓿ ꓣꓰꓹ ꓡꓳ ꓒꓱ ꓗꓪ ꓬꓲꓻ ꓙ ꓙꓵꓽ ꓢꓲ ꓟꓳꓸ ꓠꓬꓳꓽ ꓡꓳ ꓒꓱ ꓗꓪ ꓬꓲꓻ ꓙ ꓙꓵꓽ ꓟ ꓑꓶꓸ ꓓꓴ ꓐꓽ ꓫꓬꓼ 260 ꓠꓬ ꓬꓲꓻ ꓙ ꓡ ꓟ ꓔꓯ ꓣꓱꓽ ꓞꓹ ꓔꓬ ꓡꓳ ꓐꓯ ꓟꓽ ꓓꓳ ꓐꓴ ꓥ ꓡꓳ꓿ ꓓꓳꓽ ꓫꓵꓽ ꓐꓴ ꓔꓯ ꓚ ꓢꓲ ꓐꓯ ꓟꓸ ꓖꓶ ꓩꓴ ꓡ ꓥꓳ꓿ ꓗ ꓛꓲ ꓗꓴꓷꓼ ꓫꓴ ꓢꓲ ꓑꓸ ꓐꓳ ꓡꓳ ꓒꓱ ꓟꓽ ꓡꓲ ꓘꓹ ꓬꓲꓻ ꓙ ꓡꓳ ꓖꓴ ꓪꓴꓸ ꓕꓲ ꓛꓳ ꓗꓪ ꓙꓳ ꓟ ꓞꓳ ꓘꓹ ꓞꓲ ꓟ ꓗꓪ ꓙ ꓖꓴ ꓫꓸ ꓟ ꓡꓰ ꓟꓽ ꓞꓲ ꓶꓻ ꓤ ꓚ ꓢꓲ ꓒꓵꓽ ꓮꓽ ꓘꓶꓸ ꓟꓳꓻ ꓓꓯ ꓡ ꓟ ꓑꓶꓸ ꓓꓴ ꓙ ꓒꓴ ꓕꓲ ꓟꓳꓻ ꓠꓳ ꓔꓯ ꓟꓳꓻ ꓓꓳ ꓚꓰꓹ ꓒꓵꓽ ꓐꓰ ꓕꓲ ꓪꓺꓼ ꓢ ꓫꓸ ꓟꓽ ꓞꓲ ꓖꓶ ꓠ ꓗꓷ ꓡꓰ ꓠꓬꓲ ꓖꓳ ꓗꓪ ꓔꓬ ꓟ ꓑ ꓫꓬꓼ ꓐꓴ ꓙꓽ ꓓꓴ ꓫꓸ ꓡꓰ ꓔꓬ ꓟ ꓫꓵꓽ ꓪꓴ ꓔꓳꓹ ꓜꓳꓽ ꓔꓬ ꓪ ꓡꓳ ꓐꓰ ꓢꓷ ꓪ ꓡꓳ꓿ ꓖꓳ ꓟ ꓡꓰ ꓟꓽ ꓞꓲ ꓮ ꓟꓶ ꓟꓶꓽ ꓦ ꓦ ꓝꓲ ꓶꓻ ꓤ ꓚ ꓢꓲ ꓒꓵꓽ ꓟꓳꓻ ꓓꓯ ꓡ ꓔꓬ ꓕꓯ ꓙ ꓒꓴ ꓪꓴꓸ ꓙꓽ ꓓꓴ ꓐꓱ ꓶ ꓫꓸ ꓔꓬ ꓟ ꓡꓰ ꓐꓰ ꓗꓳꓸ ꓗꓷ ꓟ 2022 ꓘꓳꓼ ꓕꓯ ꓙ ꓟꓲ ꓗꓪ ꓦꓯꓹ ꓒꓶꓽ ꓮꓽ ꓘꓶꓸ ꓖꓪ ꓡ ꓟ ꓑꓶꓸ ꓓꓴ ꓗꓳꓸ ꓕꓲ ꓖ ꓗꓪ ꓟ ꓑ ꓫꓬꓼ ꓐꓴ ꓠꓬ ꓬꓲꓻ ꓪꓽ ꓔꓶ ꓔ ꓟ ꓙ ꓐꓴ ꓔꓯ ꓶꓻ ꓢ ꓟꓽ ꓟꓶ ꓟꓽ ꓥ ꓡꓳ ꓐꓰ ꓘꓴ ꓓꓴ ꓞꓳ ꓟꓸ ꓒ ꓙ ꓬꓳ ꓡꓰ ꓐꓯ ꓡꓳ꓿ ꓖꓳ ꓡꓱ ꓫꓸ ꓔꓬ ꓟ ꓞꓳ ꓘꓹ ꓐꓴ ꓗꓪ ꓧꓶꓸ ꓕꓯ ꓕꓯ ꓡꓰ ꓙ ꓖꓴ ꓫꓸ ꓟ ꓑꓶꓸ ꓓꓴ ꓙ ꓟꓲ ꓔꓶ ꓙꓽ ꓢꓲ ꓠꓬꓲ ꓕꓲ ꓘꓳꓼ ꓐꓱ ꓶ ꓙꓽ ꓓꓴ ꓔꓯ ꓕꓲ ꓘꓳꓼ ꓡꓰ ꓕꓲ ꓘꓳꓼ ꓔꓶ ꓔ ꓟ ꓗꓪ ꓐꓰ ꓫꓸ ꓔꓬ ꓪ ꓟ ꓥ ꓡꓳ꓿ ꓖꓳ ꓡꓱ ꓥ ꓟꓲ ꓗꓳꓸ ꓗꓷ ꓟ 2022 ꓘꓳꓼ ꓕꓯ ꓙ ꓟꓲ ꓮꓽ ꓙꓵ ꓠꓬ ꓦꓯꓸ ꓒꓶꓽ ꓐꓴ ꓡꓰ ꓒꓬꓹ ꓗꓷ ꓟ ꓑꓶꓸ ꓓꓴ ꓙ ꓒꓴ ꓢ ꓟꓽ ꓪ ꓟ ꓥ ꓡꓳ ꓐꓰ ꓢꓷ ꓪ ꓡꓳ꓿ ꓖꓳ ꓗꓪ ꓛꓲ ꓬꓰ ꓠꓹ ꓟ ꓠꓬ ꓠꓬꓲꓸ ꓚꓰꓸ ꓠꓸ ꓡꓳ ꓒꓱ ꓗꓪ ꓐꓰ ꓟꓳꓻ ꓓꓳ ꓙ ꓖꓴ ꓗꓪ ꓐꓰ ꓕꓲ ꓔꓳꓸ ꓬꓲꓻ ꓚ ꓗꓪ ꓐꓰ ꓕꓲ ꓔꓳꓸ ꓙꓰ ꓪ ꓟ ꓥ ꓢꓲ ꓡꓳ ꓒꓱ ꓗꓪ ꓐꓰ ꓲ ꓕꓯ ꓞꓴꓸ ꓗꓪ ꓛꓲ ꓬꓰ ꓠꓹ ꓟ ꓠꓬ ꓕꓲ ꓣꓳ ꓐꓱ ꓶ ꓙ ꓖꓴ ꓒꓵꓽ ꓠꓬꓲꓽ ꓫꓸ ꓟꓽ ꓞꓲ ꓖꓳ ꓡꓰ ꓟ ꓑꓶꓸ ꓓꓴ ꓙꓲ ꓙꓲ ꓡ ꓡ ꓬꓰ ꓠꓹ ꓟ ꓢ ꓡꓳ ꓐꓰ ꓢꓷ ꓪ ꓡꓳ꓿ ꓖꓳ ꓟ ꓑꓶꓸ ꓓꓴ ꓢꓴ ꓐꓣ ꓟꓳꓽ ꓡꓳ ꓒꓱ ꓬꓲꓻ ꓬꓰ ꓪꓽ ꓔꓲ ꓬꓲꓻ ꓙ ꓪꓴꓸ ꓗꓪ ꓔꓬ ꓢꓴ ꓐꓴ ꓠꓬ ꓫꓸ ꓓꓴ ꓗꓪ ꓐꓰ ꓡꓲ ꓖꓶ ꓐ ꓡ ꓠꓹ ꓟ ꓐꓱ ꓶ ꓟꓬꓱꓽ ꓚꓲꓸ ꓠꓽ ꓡꓳ ꓒꓱ ꓗꓪ ꓔꓬ ꓟ ꓬꓲꓻ ꓪꓽ ꓫꓵꓽ ꓤ ꓧꓪ ꓤ ꓐꓴ ꓦꓲ ꓗꓪ ꓚꓵ ꓙꓰ ꓗꓷ ꓢꓴˍ ꓟꓲ ꓙꓳˍ ꓡꓳ ꓐꓰ ꓗꓷ ꓛꓲ ꓠꓬꓲ ꓢꓲ ꓗꓴ ꓕꓴ ꓗꓪ ꓑꓯꓹ ꓔ ꓡꓳ꓿ ꓟꓬꓱꓽ ꓚꓲꓸ ꓠꓸ ꓡꓳ ꓒꓱ ꓗꓪ ꓟ ꓔꓲ ꓒ ꓔꓲ ꓟ ꓐꓴ ꓘꓴ ꓜꓲ ꓞꓳ ꓢꓲ ꓤ ꓐꓴ ꓡꓰ ꓔꓲ ꓒ ꓪ ꓔꓲ ꓬꓲ ꓝꓲ ꓓꓴ ꓟꓳꓽ ꓢꓲ ꓠꓬꓳ ꓮꓽ ꓓꓵ-ꓬ ꓔꓯ ꓟꓬꓱꓽ ꓚꓲꓸ ꓠꓸ ꓡꓳ ꓒꓱ ꓮꓳ ꓠꓯ ꓙꓲ ꓫꓬ ꓢꓴ ꓗꓳ ꓡꓯ ꓐꓯ ꓪꓽ ꓘꓴ ꓦꓲ ꓗꓪ ꓗꓷ ꓛꓲ ꓡꓲ ꓒꓲ ꓚꓴ ꓗꓪ ꓐꓰ ꓘꓳ ꓣꓴ ꓗꓳ꓿ ꓔꓲ ꓒ ꓪ ꓔꓲ ꓬꓲ ꓞꓲ ꓓꓴ ꓠꓬ ꓗ ꓓꓲ ꓠꓯ ꓛꓬ ꓢꓴ ꓐꓴ ꓐꓰ ꓬꓰ ꓗꓳ ꓔꓲ ꓒ ꓓ ꓠꓳ ꓪꓯ ꓢꓳ ꓠꓳ ꓮꓲ ꓐꓴ ꓐꓰ ꓕꓲ ꓪ ꓛꓲ ꓡ ꓟ ꓥ ꓢꓲ ꓡ ꓠꓹ ꓟ 914 ꓠꓬꓲ ꓠꓽ ꓡꓲ ꓠꓬꓲ ꓕꓯ ꓬꓰ ꓟ ꓢꓲ ꓒ ꓬꓰ-ꓢꓴ ꓬꓲ ꓡꓯꓼ ꓐꓳ ꓔꓶꓸ ꓓꓴ ꓔꓯ ꓧꓪꓸ ꓡꓰ ꓟ ꓑꓮꓲ ꓮ ꓡꓯ ꓟꓴ ꓪꓽ ꓚꓲ ꓗꓪ ꓓꓯ ꓙꓰ ꓢꓲ ꓑꓮꓲ ꓬꓰ ꓠꓹ ꓟ ꓛꓲ ꓡ ꓗꓷ ꓟ ꓥ ꓡꓳ꓿ ꓔꓲ ꓒ ꓪ ꓔꓲ ꓬꓲ ꓞꓲ ꓓꓴ ꓐꓴ ꓐꓰ ꓔꓲ ꓒ ꓓꓽ ꓐꓴ ꓔꓯ ꓘꓳ ꓣꓴ ꓟ ꓚꓴ ꓗꓪ ꓟꓳ ꓢꓲ ꓠꓬꓲ ꓔꓲ ꓒ ꓑꓲ ꓔ ꓘꓹ ꓮꓳ ꓔꓴ ꓡꓰ ꓘꓳ ꓣꓴ ꓘꓶꓽ ꓫ ꓕꓴ ꓗꓷ꓿ ꓗꓳ ꓗꓸ ꓠꓯ ꓔꓲ ꓒ ꓪ ꓔꓲ ꓬꓲ ꓞꓲ ꓓꓴ ꓥ ꓟꓲ ꓢꓲ ꓤ ꓐꓴ ꓔꓯ ꓢꓯꓼ ꓗꓷ ꓘꓶꓽ ꓫ ꓕꓴ ꓗꓷ꓿ ꓝꓮꓲ ꓬꓲ ꓡꓰ ꓠꓬꓲ ꓚꓰ ꓠꓸ ꓗꓪ ꓔꓲ ꓒ ꓓꓽ ꓟꓽ ꓙꓳ ꓡꓰ ꓢꓰꓽ ꓟ ꓑꓶꓸ ꓓꓴ ꓠꓲꓹ ꓟ ꓫꓵꓻ ꓢꓲ ꓦꓴ ꓠꓬ ꓠꓹ ꓟ ꓐꓯ ꓖꓶ ꓡ ꓖꓶ꓿ ꓝꓮꓲ ꓢꓲ ꓬꓲ ꓡꓰ ꓬꓲ ꓔꓯ ꓡꓯꓼ ꓫꓴ ꓖꓶ ꓔ ꓟ ꓡꓲ ꓒꓲꓼ ꓮꓸ ꓕꓽ ꓔꓯ ꓔꓯꓹ ꓢꓲ ꓣꓳ ꓐꓴ ꓥꓳ ꓡꓳꓸ ꓓꓴ ꓠꓬ ꓣꓳ ꓮꓸ ꓕꓽ ꓥ ꓡꓳ ꓐꓰ ꓐꓯ ꓖꓶ꓿ ꓗꓳ ꓗꓸ ꓠꓯ ꓔꓲ ꓒ ꓓꓽ ꓗ ꓓꓲ ꓠꓯ ꓛꓬ ꓢꓴ ꓐꓴ ꓥ ꓟꓲ ꓢꓯꓼ ꓖꓶ ꓘꓶꓽ ꓫ ꓕꓴ ꓗꓷ ꓟ ꓥ ꓡꓳ꓿ ꓔꓲ ꓒ ꓪ ꓔꓲ ꓬꓲ ꓞꓲ ꓓꓴ ꓐꓰ ꓔꓲ ꓒ ꓓꓽ ꓐꓴ ꓠꓬ ꓡꓯꓼ ꓐꓳ ꓔꓶꓸ ꓓꓴ ꓪꓽ ꓚꓲ ꓗꓪ ꓓꓯ ꓠꓹ ꓟ ꓡꓻ ꓟ ꓥ ꓢꓲ ꓝꓮꓲ ꓢꓲ ꓠꓬꓲ ꓩꓴ ꓡꓯꓼ ꓐꓳ ꓔꓶꓸ ꓓꓴ ꓪꓽ ꓚꓲ ꓗꓪ ꓶꓼ ꓥꓳ ꓙꓴ ꓖꓶ ꓠꓹ ꓟ ꓥ ꓡꓳ ꓐꓰ ꓢꓲ ꓪꓽ ꓡꓳ꓿ ꓡꓲ ꓑꓬꓸ ꓗꓴꓷꓼ ꓗꓪ ꓓꓯ-ꓠꓲ-ꓬ ꓟꓲꓽ ꓦꓲ ꓕꓳ ꓥꓳꓽ ꓪꓴꓸ ꓠꓬꓲ ꓞꓳ ꓤ 2017 ꓢꓲ ꓕꓲ ꓪꓸ ꓣꓳ ꓞꓲ ꓠꓬ ꓒꓲꓼ ꓓꓻ ꓟ ꓥ ꓢꓲ ꓠꓬꓲ ꓬꓲ ꓡꓴꓽ ꓐꓱ ꓓꓽ ꓟ ꓗꓪ ꓟ ꓫꓵꓽ ꓟꓳꓽ ꓐꓴ ꓔꓯ ꓣꓴˍ ꓟ ꓗꓪ ꓬꓲꓼ ꓙ ꓠꓹ ꓟ ꓣꓱꓽ ꓞꓹ ꓔꓬ ꓟ ꓔꓯ ꓡꓲ ꓑꓬꓸ ꓢꓲ ꓒꓽ ꓓꓽ ꓮꓸ-ꓐꓲ-ꓓꓴ-ꓦ-ꓟꓲ ꓮꓸ-ꓓꓲ-ꓐꓰ-ꓐ ꓡꓰ 912 ꓠꓬꓲ ꓕꓯ ꓐꓯ ꓗꓷ꓿ ꓡꓲ ꓑꓬꓸ ꓗꓪ ꓠꓯ ꓞꓲ ꓔꓯ ꓟꓳꓼ ꓬꓲꓼ ꓙ ꓔꓳ ꓚ ꓟ ꓐꓰ ꓫꓵꓽ ꓟꓳꓽ ꓣꓴ ꓓꓴˍ ꓟ ꓗꓪ ꓣꓱꓽˍ ꓟ ꓚꓬꓼ ꓠꓬ ꓡꓳ ꓠꓹ ꓞꓲ ꓙꓳˍ ꓟ ꓥ ꓢꓲ ꓫꓵꓽ ꓟꓳꓽ ꓐꓴ ꓔꓯ ꓬꓲꓻ ꓡꓴꓽ ꓐꓱ ꓓꓽ ꓟ ꓗꓪ ꓐꓰ ꓣꓴ ꓓꓴ ꓠꓹ ꓟ ꓬꓲꓼ ꓙ ꓢꓴ ꓜꓴ ꓐꓴ ꓡꓰ ꓮꓽ ꓘꓶꓸ ꓢꓯꓼ ꓕꓴ ꓔꓬ ꓡꓳ ꓐꓰ ꓢꓲ ꓪꓽ ꓡꓳ꓿ ꓠꓽ ꓦꓬꓼ ꓠꓬꓲ ꓕꓯ ꓡꓰ ꓪꓴꓸ ꓔꓴ ꓗꓷ ꓟ ꓟꓲ ꓠꓯ ꓔꓱ ꓦꓲ ꓬꓲꓻ ꓡꓴꓽ ꓐꓱ ꓟꓲꓽ ꓦꓲ ꓕꓳ ꓥꓳꓽ ꓓꓽ ꓟ ꓑꓶꓸ ꓓꓴ ꓬꓲꓼ ꓙ ꓐꓱ ꓔ ꓟ ꓬꓲꓻ ꓐꓱ ꓐꓴ ꓐꓶꓽ ꓓꓳ ꓡ ꓢꓲ ꓦꓲ ꓮꓽ ꓟꓬꓹ ꓠꓬ ꓬꓲꓼ ꓙ ꓐꓴ ꓙꓰ ꓢꓲ ꓠꓬꓲ ꓬꓲꓼ ꓙ ꓘꓶꓽ ꓡꓳ ꓒꓱ ꓓꓯ ꓠ ꓡꓳ ꓒꓱ ꓡꓲ ꓑꓳ ꓕꓲ ꓑꓳ ꓡꓲ ꓩꓲ ꓕꓲ ꓩꓲ ꓞꓲ ꓐꓬ ꓡꓰ ꓗꓷ ꓟ ꓥ ꓡꓳ꓿ ꓓꓯ ꓠ ꓡꓳ ꓒꓱ ꓕꓲ ꓟ ꓗꓪ ꓡꓰ ꓫꓵꓻ ꓟꓳ 1010 ꓔꓯ ꓣꓳ ꓟꓶ ꓡꓰ ꓢꓲ ꓗꓴꓷꓼ ꓗꓪ ꓫꓵꓻ ꓢꓴ ꓮꓽ ꓟꓬꓹ ꓟꓬꓽ ꓡ ꓓꓴ ꓙꓳˍ ꓡꓳ ꓐꓰ ꓙꓴꓽ ꓪꓽ ꓙꓳ ꓢꓴ ꓐꓴ ꓡꓰ ꓥꓳ ꓡꓳꓸ ꓔ ꓡꓳ ꓐꓰ ꓢꓲ ꓪꓽ ꓡꓳ꓿ ꓟꓳꓸ ꓗꓴꓷꓼ ꓫꓴ ꓣꓰ ꓡꓳ ꓒꓱ ꓦꓯꓸ ꓖꓸ ꓘꓹ ꓗꓪ ꓟꓶ ꓦ ꓬꓲ ꓓꓽ ꓟ ꓦ ꓗꓷ ꓠꓬꓲ 2023 ꓘꓳꓼ 911 ꓠꓬꓲ ꓟꓶ ꓘꓶ ꓕꓯ ꓡꓰ ꓪꓴꓸ ꓔꓴ ꓢꓲ ꓬꓲꓼ ꓙ ꓙꓴꓽ ꓟꓶ ꓡ ꓗꓷ ꓐꓰ ꓖꓳ ꓗꓪ ꓔꓬ ꓢꓴ ꓐꓴ ꓡꓰ ꓐꓯ ꓡꓳ꓿ ꓖꓳ ꓗꓪ ꓔꓬ ꓢꓴ ꓕꓲ ꓣꓳ ꓡꓰ ꓟꓶ ꓦ ꓠꓬ ꓮꓽ ꓘꓶꓸ ꓦ ꓡ ꓢꓲ ꓬꓲꓼ ꓙ ꓙꓴꓽ ꓡ ꓟ ꓑꓶꓸ ꓓꓴ ꓦꓯꓸ ꓖꓸ ꓞꓳ ꓘꓹ ꓘꓴ ꓗꓪ ꓟ ꓟꓲ ꓛꓬ ꓪꓯꓼ ꓟ ꓞꓳ ꓘꓹ ꓒꓴ ꓥ ꓟ ꓞꓳ ꓘꓹ ꓠꓽ ꓑ ꓠꓬꓲ꓾ ꓞꓳ ꓘꓹ ꓠꓽ ꓑ ꓢ꓾ ꓞꓳ ꓘꓹ ꓠꓽ ꓑ ꓫꓵ꓾ ꓞꓳ ꓘꓹ ꓠꓽ ꓑ ꓦꓰꓼ ꓐꓴ ꓗꓪ ꓬꓲꓻ ꓙ ꓓꓵꓽ ꓡ ꓢꓲ ꓞꓳ ꓘꓹ ꓙ ꓖꓴ ꓕꓯꓽ ꓢꓲ ꓗꓪ ꓥ ꓟꓲ ꓬꓲꓻ ꓙ ꓠꓬ ꓠꓬꓲ ꓑꓰ ꓞꓲ ꓟꓳꓼ ꓓꓯ ꓡ ꓟ ꓥ ꓡꓳ꓿ ꓬꓲꓻ ꓡꓴꓽ ꓐꓱ ꓬꓲꓻ ꓙ ꓓꓯ ꓡ ꓝꓲꓸ ꓐꓰ ꓔꓳꓹ ꓜꓳꓽ ꓡꓰ ꓕꓯ ꓠꓽ ꓟꓶꓽ ꓦ ꓥ ꓟꓲ ꓟꓽ ꓠꓽ ꓡꓰ ꓐꓷˍ ꓠꓬ ꓮ ꓟꓶ ꓟ ꓕꓯꓽ ꓢꓲ ꓬꓲꓻ ꓙ ꓟꓬꓽ ꓡ ꓓꓴ ꓥꓳ ꓐꓰ ꓐꓯ ꓡꓳ꓿ ꓣꓱꓽ ꓡꓳ ꓒꓱ ꓦꓯꓸ ꓖꓯ ꓞꓳ ꓘꓹ ꓗꓪ ꓗꓳꓸ ꓗꓷ ꓟ 7 ꓦ 18 ꓠꓬꓲ ꓕꓯ ꓕꓲ ꓧꓪꓹ꓾ 7 ꓦ 29 ꓠꓬꓲ ꓕꓯ ꓕꓲ ꓧꓪꓹ ꓬꓲꓻ ꓙ ꓙꓵꓽ ꓗꓷ ꓢꓲ ꓮ ꓟꓶ ꓕꓲ ꓧꓪꓹ ꓟ ꓠꓬ ꓢ ꓧꓪꓹ ꓕꓲ ꓧꓪꓹ ꓬꓲꓻ ꓙ ꓙꓵꓽˍ ꓟ ꓥ ꓡꓳ ꓐꓰ ꓢꓲ ꓪꓽ ꓡꓳ꓿ ꓖꓳ ꓟ ꓡꓰ ꓟꓽ ꓞꓲ ꓐꓽ ꓖꓴ ꓟꓵꓽ ꓫꓴ ꓟꓳꓻ ꓠꓬꓳ ꓡꓳ ꓒꓱ ꓐꓶ ꓓꓵꓽ ꓗꓪ ꓙꓳˍ ꓟ ꓞꓳ ꓘꓹ ꓠꓬꓲꓽ ꓟ ꓗꓪ ꓟꓶꓽ ꓦ ꓬꓲ ꓓꓽ ꓟ ꓦ ꓖꓶ ꓢꓲ ꓯ-ꓬ-ꓪ-ꓓꓲ ꓬꓲꓻ ꓙ ꓟꓳꓼ ꓓꓯ ꓡ ꓟ ꓑꓶꓸ ꓓꓴ ꓑ ꓫꓬꓼ 200 ꓣꓳ ꓟꓽ ꓞꓲ ꓠꓬ ꓜꓽ ꓓꓴ ꓓꓳ ꓓꓴ ꓐꓰ ꓠꓯꓸ ꓞꓲꓼ ꓠꓯ ꓟꓲ ꓣꓱꓽ ꓞꓹ ꓔꓬ ꓡꓳ ꓐꓰ ꓬꓲꓻ ꓙ ꓢꓴ ꓜꓴ ꓐꓴ ꓡꓰ ꓐꓯ ꓟꓽ ꓗꓪ ꓐꓰ ꓢꓲ ꓪꓽ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓮꓽ ꓘꓶꓻ ꓫꓸ ꓟꓳ ꓪ꓿ ꓥꓪ ꓠꓬ ꓢꓲ ꓢꓲ ꓡꓬ ꓗꓴ ꓢꓲ ꓟꓲ ꓥ ꓡꓳ꓿